ꓡꓳꓹ ꓬꓰˍ ꓟ ꓦꓬꓼ ꓠꓬꓲ ꓕꓯ ꓢꓲ ꓒꓽ ꓬꓰ-ꓢꓴ ꓠꓬ ꓐꓬꓱꓼ ꓡꓱꓼ ꓡꓱ ꓡꓰ ꓝꓮꓲ ꓕꓲ ꓧꓪꓹ ꓬꓯꓼ ꓡ ꓥꓳ꓿ ꓕꓱ ꓟ ꓟꓽ ꓒꓬꓱꓼ ꓡ ꓢꓰꓽ ꓕꓯ ꓡꓳꓹ ꓬꓰˍ ꓟ ꓦꓬꓼ ꓠꓬꓲ ꓟꓽ ꓛꓲ ꓡ ꓢꓰꓽ ꓕꓯ ꓠꓻ ꓫꓵꓽ ꓠꓻ ꓙꓰ ꓐꓴ ꓢꓰꓼ ꓡꓯꓽ ꓘꓳˍ ꓟ ꓦꓰꓼ ꓟꓶ ꓡ ꓟ ꓟꓵꓽ ꓓꓵˍ ꓟ ꓟꓵꓽ ꓜꓲꓼ ꓙꓱˍ ꓟ ꓟꓴꓽ ꓗꓪ ꓗꓪ ꓒꓬꓱꓼ ꓡ ꓟ ꓫꓵꓽ ꓪꓴ ꓔꓯ ꓧꓶꓸ ꓕꓯ ꓟꓳꓻ ꓪˍ ꓟ ꓔꓯ ꓠꓬꓲꓸ ꓠꓬꓲ ꓟ ꓢꓲꓽ ꓫꓸ ꓕꓳ ꓶ ꓗꓪ ꓣꓳ ꓑ ꓙꓽ ꓪˍ ꓟ ꓥ ꓡꓳ꓿ ꓕꓱ ꓟ ꓠꓬ ꓐꓯ ꓟꓴ ꓘꓶꓽˍ ꓟ ꓦꓬꓼ ꓠꓬꓲ ꓝꓴꓲ ꓪꓽ ꓒꓵꓽ ꓙꓱˍ ꓟ ꓦꓬꓼ ꓠꓬꓲ ꓒꓬꓱꓼ ꓡ ꓥꓳ꓿ ꓖꓳ ꓡꓱ ꓥ ꓟꓲ ꓠꓬꓲꓸ ꓠꓬꓲ ꓟ ꓢꓲꓽ ꓫꓸ ꓕꓳ ꓶ ꓗꓪ ꓡꓰ ꓕꓱ ꓟꓬ ꓫꓵꓽ ꓒꓬꓱꓼ ꓡ ꓪꓴꓸ ꓔꓴˍ ꓕꓯ ꓠꓴ ꓪꓽ ꓠꓬ ꓠꓲꓹ ꓪꓴꓽ ꓪꓴꓽ ꓔꓬ꓿ ꓮ ꓡꓲꓳ ꓐꓯ ꓠꓬ ꓠꓴ ꓪꓽ ꓔꓯ ꓫꓴꓹ ꓣꓴˍ ꓟ ꓦꓬꓼ ꓠꓬꓲ ꓠꓶꓽ ꓡ ꓟ ꓥ ꓡꓳ ꓐꓰ ꓑꓳ ꓔ ꓡꓳ꓿ ꓬꓲꓼ ꓤ ꓠꓬꓲ ꓤ ꓐꓴ ꓣꓳ ꓐꓴ ꓠꓬ ꓐꓱ ꓓꓴꓽ ꓗꓪ ꓐꓱ ꓟꓶ ꓔ ꓢꓴ ꓐꓴ ꓐꓱ ꓓꓴꓽ ꓗꓪ ꓐꓰ ꓓꓳ ꓙꓰ ꓪ ꓠꓹ ꓟ ꓚꓳ ꓙ ꓖꓶ ꓢꓴ ꓔꓯ ꓦꓴ ꓠꓬ ꓔꓬ ꓢꓴ ꓐꓴˍ ꓡꓰ ꓐꓰ ꓥ ꓡꓳ꓿ ꓝꓴꓲ ꓐꓰ ꓫꓵꓻˍ ꓟ ꓬꓲ ꓚꓳ ꓑꓸ ꓐꓴˍ ꓡꓰ ꓐꓰ ꓐꓱ ꓓꓴꓽ ꓗꓪ ꓐꓱ ꓟꓶ ꓔ ꓢꓴ ꓐꓴ ꓥ ꓡꓳ꓿ ꓣꓳ ꓐꓴ ꓠꓬ ꓜꓲꓻˍ ꓟ ꓐꓰ ꓥꓶˍ ꓟ ꓐꓯ ꓟ ꓤꓶꓸ ꓦꓬꓼ ꓠꓬꓲ ꓕꓱ ꓟ ꓗꓪ ꓞꓳ ꓙꓳ ꓢꓯꓸ ꓔꓬ ꓪˍ ꓟ ꓥ ꓡꓳ꓿ ꓣꓳ ꓚꓲ ꓛꓬ ꓐꓴ ꓥ ꓟꓲ ꓚꓳ ꓟꓶ ꓠꓹ ꓟ ꓐꓱ ꓶ ꓥꓳ ꓡꓳꓸ ꓔꓬ ꓖꓪ ꓟ ꓥ ꓡꓳ꓿ ꓖꓳ ꓟ ꓑꓶꓸ ꓓꓴ ꓬꓲ ꓘꓳꓼ ꓕꓲ ꓘꓳꓼ ꓡꓰ ꓕꓲ ꓘꓳꓼ ꓖꓴ ꓡꓰ ꓔꓬ ꓟ ꓡꓰ ꓐꓰ ꓣꓳ ꓐꓴ ꓠꓬ ꓜꓳꓽ ꓠꓯꓹ ꓟ ꓠꓻ ꓫꓵꓽ ꓟꓯꓼ ꓘꓶ ꓟꓵꓽ ꓓꓵˍ ꓟ ꓦꓰꓼ ꓟꓶˍ ꓟ ꓕꓱ ꓟꓬ ꓙꓰ ꓟ ꓫꓸ ꓙꓵ ꓓꓴ ꓐꓴ ꓔꓯ ꓡꓰ ꓜꓳꓽ ꓔꓬ ꓠꓯꓹ ꓟ ꓟꓽ ꓥ꓿ ꓕꓲ ꓠꓬꓲ ꓙꓳˍ ꓕꓯ ꓢꓲ ꓒꓽ ꓬꓰ-ꓢꓴ ꓐꓰ ꓫꓵꓻ ꓥ ꓟꓲ ꓟꓽ ꓥ ꓠꓬ ꓢꓲ ꓒꓽ ꓬꓰ-ꓢꓴ ꓝꓮꓲ ꓕꓲ ꓧꓪꓹ ꓬꓯꓼ ꓡ ꓕꓯ ꓥ ꓟꓲ ꓣꓳ ꓐꓴ ꓟꓳꓻ ꓪ ꓔꓳꓹ ꓜꓳꓽ ꓪ ꓟꓽ ꓥ ꓡꓳ꓿ ꓮ ꓡꓲ ꓕꓲ ꓙꓵꓹ ꓕꓯ ꓥ ꓟꓲ ꓣꓳ ꓐꓴ ꓔꓯ ꓝꓴꓲ ꓐꓰ ꓫꓵꓸ ꓓꓴꓽ ꓗꓪ ꓐꓰ ꓚꓳ ꓙ ꓖꓶ ꓢꓴ ꓟꓲ-ꓢ-ꓬ ꓢꓲ ꓒꓽ ꓔꓯ ꓠꓲꓹ ꓒꓵꓽ ꓠꓲꓹ ꓡꓱ ꓘꓳꓹ ꓣꓴ ꓢꓲ ꓬꓲꓻ ꓟꓴꓽ ꓗꓪ ꓗꓴꓷꓼ ꓗꓪ ꓣꓳ ꓐꓴ ꓗꓹ ꓛꓲ ꓛꓲ ꓡꓰ ꓓꓵꓽ ꓙꓰ ꓐ ꓡ ꓠꓹ ꓟ ꓬꓲ ꓔꓯ ꓘꓳꓹ ꓣꓴ ꓡꓯ꓿ ꓮ ꓡꓲꓳ ꓐꓯ ꓠꓬ ꓠꓴ ꓪꓽ ꓔꓯ ꓫꓴꓹ ꓣꓴˍ ꓟ ꓦꓬꓼ ꓠꓬꓲ ꓠꓶꓽ ꓡ ꓟ ꓥ ꓡꓳ꓿